ꓮꓽ ꓙꓵ ꓢꓴ ꓧꓪ ꓧꓪ Radio Veritas Asia ꓗꓪ ꓚꓳ ꓡꓲ ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ ꓢꓲ ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓲ ꓕꓲ ꓟꓴ ꓗꓪ ꓔꓬ ꓟ ꓮ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓢ ꓦ ꓟ 25 ꓠꓬꓲ 2021 ꓘꓳꓼ ꓠꓽ ꓡꓲ ꓠꓬꓲ ꓗꓪ ꓣꓳꓽ ꓐꓴ ꓠ ꓡꓳꓸ ꓪ ꓠꓹ ꓟ ꓓ ꓪꓴꓸ ꓠꓬ ꓠꓬꓲꓸ ꓠꓬꓲ ꓪꓴꓸ ꓠꓹ ꓟ ꓢꓲꓽ ꓫꓬ ꯊꓳꓽ ꓪꓴꓽ ꓝꓲ ꓠ ꓠꓬꓲꓸ ꓟ ꓔꓯ ꓒꓳꓹ ꓟ ꓖꓶˍ ꓟ ꓚꓱꓹ ꓔꓲ ꓒ ꓪꓸ ꓔꓲ ꓢꓷꓸ ꓙ ꓟꓴ ꓙ ꓘꓶꓽ RVA ꓡꓲ ꓢꓴ ꓢꓯꓼ ꓔꓯ ꓠ ꓠꓹ ꓢꓴ ꓢꓯꓼ ꓟꓶ ꓘꓳꓼ ꓒꓳꓹ ꓚꓱꓹˍ ꓐꓰ ꓟꓴꓽ ꓖꓪ ꓡꓰ ꓫꓴ ꓕꓲ ꓚꓱꓹ ꓔꓯ ꓣꓳꓽ ꓐꓴ ꓠ ꓡꓳ ꓪ ꓓꓴ ꓥꓳ꓿ ꓓ ꓪꓴꓸ ꓠꓬ ꓠꓬꓲꓸ ꓠꓬꓲ ꓪꓴꓸ ꓠꓹ ꓟ ꓢꓲꓽ ꓫꓬ ꯊꓳꓽ ꓪꓴꓽ ꓝꓲ ꓔꓯ ꓢꓲ-ꓢꓲ-ꓡꓲ-ꓬ ꓖꓴꓽ ꓢꓲ ꓟꓲ ꓗꓪ ꓐꓰ ꓪꓴꓽ ꓩꓴ ꓡ ꓥꓳ꓿ ꓠꓬꓲꓸ ꓠꓬꓲ ꓗꓪ ꓪꓴꓸ ꓠꓹ ꓟ ꓢꓲꓽ ꓫꓬ ꯊꓳꓽ ꓪꓴꓽ ꓝꓲ ꓠꓬ ꓡꓴꓽ ꓘꓹ ꓕꓳ ꓶ 1 ꓕꓱ 26 ꓝꓲ ꓗꓪ ꓐꓰ 38 ꓝꓲ ꓗꓪ ꓛꓲ ꓥ ꓡꓳ꓿ ꓬꓰ-ꓢꓴ ꓦꓵꓻ ꓡ ꓠꓹ ꓟ ꓓꓴ ꓦ ꓐ ꓞꓳ ꓟ ꓗꓸ ꓠꓯꓸ ꓪꓴ-ꓢ ꓡꓰ ꓟꓴꓽ ꓗꓪ ꓝꓲ ꓓꓴ ꓚ ꓑꓶꓸ ꓡꓰ ꓔꓯ ꓖ-ꓡꓲ-ꓡꓲ ꓟꓵꓽ ꓠ-ꓢ-ꓡꓱ ꓟꓬꓱꓽ ꓔ ꓟ ꓡꓳ ꓒꓱ ꓗꓪ ꓟ-ꓡꓲ ꓟꓬꓱꓽ ꓔ ꓟ ꓤ-ꓟꓶ-ꓡꓯ ꓙꓴ ꓔꓬ ꓗꓪ ꓞꓳ ꓩꓴ ꓗꓷˍ ꓡꓳ꓿ ꓟ-ꓡꓲ ꓠꓬ ꓬꓳ-ꓢꓷ ꓟꓬꓱꓽ ꓔ ꓟ ꓓ-ꓪꓵ ꓞꓲꓼ ꓤ ꓡꓯꓹ ꓤ ꓕꓲ ꓣꓳ ꓔꓯ ꓠꓲꓹ ꓒꓴ ꓔ ꓟ ꓥ ꓡꓳ꓿ ꓟꓴꓽ ꓗꓪ ꓝꓲ ꓓꓴ ꓠꓬ ꓟ-ꓡꓲ ꓔꓬ ꓗꓪ ꓓꓵꓽ ꓡꓰ ꓢꓲ ꓣꓱꓽ ꓛꓰ ꓟꓶ ꓢꓴ ꓧꓪ ꓧꓪ ꓢꓲ ꓒꓽ ꓠꓬ ꓠꓴ ꓐꓰ ꓔꓬ ꓡꓳ ꓐꓯ ꓡꓳ꓿ ꓒꓵꓽ ꓗ ꓐꓯ ꓘꓶ ꓕꓱ ꓟ ꓔꓯ ꓟ-ꓡꓲ ꓮꓽ ꓘꓶꓸ ꓓꓵꓽ ꓙꓽ ꓟꓶ ꓡꓰ ꓢꓲ ꓐꓯ ꓘꓶ ꓕꓱ ꓟ ꓬꓲ ꓟꓸ ꓟꓲ ꓮꓸ ꓫꓵ ꓥ ꓟ ꓟꓽ ꓢꓷꓸ ꓠꓬꓲ ꓓꓵꓽ ꓙꓽ ꓫ ꓔꓬ ꓡꓳ꓿ ꓟꓴꓽ ꓗꓪ ꓝꓲ ꓓꓴ ꓡꓰ ꓬꓲ ꓔꓯ ꓟ-ꓡꓲ ꓳ ꓕꓽ ꓚꓳ ꓮ ꓡꓲꓳ ꓐꓯ ꓠꓬ ꓠꓴ ꓠꓽ ꓪꓴ-ꓢ ꓣꓱꓽ ꓛꓰ ꓟꓶ ꓗꓷꓳ꓿ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓠꓴ ꓠꓬ ꓬꓲ ꓔꓯ ꓬꓰ-ꓢꓴ ꓟꓬꓱꓽ ꓖꓶ ꓠ ꓗꓹ ꓡꓳ꓿ ꓬꓲ ꓠꓬ ꓪꓴꓽˍ ꓟ ꓒꓵꓽ ꓡ ꓥꓳ꓿ ꓬꓲ ꓔꓯ ꓠꓬ ꓟꓳꓻ ꓡꓳꓸ ꓬꓰ-ꓢꓴ ꓬꓲ ꓮ ꓐꓲ ꓘꓴꓽˍ ꓥꓳ꓿ ꓢꓲ ꓒꓽ ꓪꓴ-ꓢ ꓡꓰ ꓬꓲ ꓒꓵꓽ ꓒ ꓓ-ꓪꓵ ꓙꓵꓻ ꓠꓲꓹ ꓕꓲ ꓠꓬ ꓬꓲ ꓔꓯ ꓖꓶˍ ꓥꓳ꓿ ꓖꓳ ꓡꓱ ꓢꓲ ꓬꓲ ꓠꓬ ꓕꓲ ꓞꓲꓼ ꓕꓲ ꓑ ꓬ-ꓗꓴ ꓞꓲꓼ ꓤ ꓡꓯꓹ ꓤ ꓐꓴ ꓪ ꓔꓲ ꓣꓱꓽˍ ꓥꓳ꓿ ꓬꓲ ꓗꓴꓷꓼ ꓠꓬ ꓮ ꓕꓯˍ ꓟꓲ ꓟꓽ ꓡꓳꓹ ꓬꓰ ꓐꓯ ꓡꓳ꓿ ꓟ-ꓡꓲ ꓡꓰ ꓟꓴꓽ ꓗꓪ ꓝꓲ ꓓꓴ ꓔꓯ ꓥꓪ ꓠꓬ ꓤ-ꓟꓶ-ꓡꓯ ꓙꓵꓻ ꓥ ꓠꓬꓲ ꓕꓱ ꓟ ꓮ ꓡꓲ ꓒꓵꓽ ꓡ ꓓꓻ ꓢꓰꓽ ꓐꓯ ꓖꓶˍ ꓕꓯ ꓟꓴꓽ ꓗꓪ ꓝꓲ ꓓꓴ ꓡꓰ ꓬꓲ ꓔꓯ ꓢꓲꓽ ꓫꓬ ꓟ ꓦ ꓠꓬ ꓠꓴ ꓔꓯ ꓬꓯꓼ ꓡ ꓢꓲ ꓟꓳꓽ ꓡꓳꓹ ꓬꓰ-ꓢꓴ ꓬꓲ ꓪꓽ ꓠꓬꓲˍ ꓟ ꓡꓰ ꓠꓴ ꓔꓯ ꓑꓲꓺ ꓡꓰˍ ꓥꓳ꓿ ꓖꓳ ꓡꓱ ꓠꓬꓲ ꓠꓴ ꓦꓵꓻ ꓠꓹ ꓟ ꓢꓲꓽ ꓫꓬ ꓟ ꓤ ꓠꓱ ꓖꓳ ꓟ ꓔꓯ ꓠꓬ ꓪꓴ-ꓢ ꓮ ꓐꓲ ꓐꓰ ꓘꓴꓽˍ ꓥꓳ꓿ ꓠꓽ ꓠꓹ ꓠꓴ ꓫꓵꓽ ꓠꓴ ꓧꓪ ꓬꓲꓻ ꓡꓲ ꓫ ꓑꓶ ꓠꓬ ꓞꓲ ꓪꓴꓻ ꓡꓰˍ ꓟꓲ ꓬꓲ ꓠꓬ ꓤ ꓕꓲ ꓣꓳ ꓶꓻ ꓞꓹ ꓡꓳ꓿ ꓧꓶꓸ ꓕꓯ ꓢꓴ ꓡꓰ ꓬꓲ ꓔꓯ ꓞꓳ ꓡꓱꓽ ꓟ ꓐꓰ ꓘꓴˍ ꓟꓲ ꓬꓲ ꓖꓳ ꓓꓴ ꓡꓲꓽˍ ꓟ ꓦ ꓟꓶ ꓦ ꓐ ꓞꓳ ꓟꓽ ꓙꓳˍ ꓡꓳ꓿ ꓮ ꓡꓲꓳ ꓐꓯ ꓠꓬ ꓪꓴ-ꓢ ꓬꓲ ꓟꓽ ꓐ ꓡ ꓟ ꓮꓸ ꓫꓵˍ ꓟꓲ ꓟꓽ ꓙꓳ ꓐꓯ ꓡꓳ꓿ ꓖꓳ ꓕꓯ ꓟꓽ-ꓡꓲ ꓡꓰ ꓥꓪ ꓠꓬ ꓢꓲ ꓒꓽ ꓚꓳ ꓟ ꓥꓳ꓾ ꓠꓴ ꓐꓯˍ ꓟ ꓡꓰ ꓐꓰ ꓥꓪ ꓖꓳ ꓓꓱ ꓗꓪ ꓒꓵꓽ ꓡ ꓝꓲ ꓐꓯ ꓖꓶˍ ꓡꓳ꓿ ꓖꓳ ꓕꓯ ꓟꓴꓽ ꓗꓪ ꓝꓲ ꓓꓴ ꓠꓬ ꓬꓲ ꓔꓯˍ ꓐꓰ ꓙꓰ ꓗꓷꓳ꓿ ꓮꓽ ꓟꓶ ꓵ ꓗꓹ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓕꓱ ꓕꓲ ꓑꓹ ꓗꓪ ꓠꓬ ꓔꓲ ꓒ ꓜꓳꓽ ꓬꓳ ꓒꓴ ꓡꓰ ꓚ ꓟꓸ ꓖꓶ ꓡ ꓟ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓣꓳꓽ ꓐꓴ ꓠꓽ ꓡꓳꓹ ꓓꓴ ꓬꓲꓼ ꓡꓯ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓗꓽ ꓟꓽ ꓓꓲ ꓑꓴ ꓔ ꓪꓴ ꓗꓪ ꓚꓳ ꓘꓰꓻ ꓬꓳ ꓢ ꓡꓰ ꓠ ꓠꓬꓲ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓡꓳꓹ ꓬꓲ ꓟ ꓔꓲ ꓫꓵꓽ ꓠꓽ ꓗꓪ ꓘꓰꓻ ꓬꓳ ꓢ ꓡꓰ ꓠ ꓠꓬꓲ ꓔ ꓟ ꓠꓬ ꓠꓻ ꓢꓴ ꓒꓬꓱꓽ ꓢꓴ ꓔꓯ ꓟꓲ ꓞꓶꓻ ꓟꓲ ꓖꓶˍ ꓟ ꓚꓱꓹ ꓠ ꓠꓬꓲ ꓔ ꓟ ꓥ ꓪ꓿ ꓖꓳ ꓟ ꓔꓯ ꓬꓲ-ꓢꓷ-ꓡꓰ-ꓡ ꓞꓳ ꓐꓴ ꓟꓲ ꓞꓶꓻ ꓟꓲ ꓖꓶˍ ꓟ ꓚꓱꓹ ꓔꓯ ꓮꓽ ꓟꓬꓹ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓠꓬ ꓢꓲ ꓒꓽ ꓬꓰ-ꓢꓴ ꓠꓬ ꓟꓲ ꓞꓶꓻ ꓟꓲ ꓖꓶˍ ꓟ ꓔꓯ ꓘꓳꓽ ꓣꓴ ꓪ ꓢꓲ ꓟꓲ ꓞꓶꓻ ꓟꓲ ꓦ ꓟ ꓗꓪ ꓐꓰ ꓣꓳꓽ ꓔꓯ ꓚꓱꓹ ꓙˍ ꓟ ꓚꓱꓹ ꓖꓳ ꓟ ꓡꓰ ꓟꓽ ꓞꓲ ꓢꓲꓽ ꓫꓬ ꓕꓶꓽ ꓗꓪ ꓟ ꓟꓲ ꓞꓶꓻ ꓟꓲ ꓖꓶˍ ꓟ ꓚꓱꓹ ꓔꓯ ꓣꓳꓽ ꓑ ꓙꓽ ꓪ ꓓꓴ ꓥꓳ꓿ ꓬꓰ-ꓢꓴ ꓐꓯˍ ꓟ ꓠꓬ ꓪꓴ-ꓢ ꓚꓱꓹ ꓙˍ ꓟ ꓐꓯˍ ꓟ ꓬꓲ ꓟꓸ ꓟꓲꓽ ꓥ ꓐꓷ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓠꓬ ꓞꓳ ꓤ ꓮꓽ ꓙꓵ ꓔꓯ ꓚꓱꓹ ꓙ ꓠꓹ ꓟ ꓬꓲꓼ ꓡ ꓟ ꓥ ꓐꓷ꓿ ꓬꓰ-ꓢꓴ ꓐꓯˍ ꓟ ꓠꓬ ꓖꓳ ꓡꓱ ꓥ ꓐꓷ꓿ ꓙꓲ-ꓢꓴ ꓐꓯˍ ꓟ ꓬꓲ ꓟꓸ ꓟꓲꓽ ꓠꓬ ꓟꓲ ꓞꓶꓻ ꓟꓲ ꓖꓶˍ ꓟ ꓐꓯˍ ꓟ ꓬꓲ ꓟꓸ ꓟꓲꓽ ꓥ ꓐꓷ꓿ ꓖꓳ ꓟ ꓪꓴꓸ ꓠꓬꓲ ꓠꓲ ꓐꓹ ꓐ ꓪꓴ-ꓢ ꓠꓬ ꓤ ꓔꓲꓸ ꓔꓯ ꓟꓲ ꓞꓶꓻ ꓟꓲ ꓖꓶ ꓢꓲ ꓬꓲ ꓶꓼ ꓓꓳ ꓫꓱꓹ ꓓꓳ ꓔꓯ ꓚ ꓠꓹ ꓟ ꓪꓴ-ꓢ ꓟꓬꓱꓽ ꓬꓲ ꓪꓴꓸ ꓔꓴ ꓠꓹ ꓟ ꓕꓱ ꓡꓰ ꓬꓰˍ ꓟ ꓥ ꓐꓷ꓿ ꓟꓲ ꓞꓶꓻ ꓟꓲ ꓖꓶˍ ꓟ ꓥ ꓐꓷ꓿ ꓖꓳ ꓟ ꓠꓬ ꓞꓳ ꓤ ꓔꓯ ꓚꓱꓹ ꓙ ꓠꓹ ꓟ ꓐꓰ ꓠꓻ ꓓꓴ ꓒꓬꓽ ꓓꓴ ꓮꓽ ꓙꓵ ꓔꓯ ꓠꓻ ꓫꓬꓹ ꓒꓬꓽ ꓫꓬꓹ ꓖꓶ ꓠꓹ ꓟ ꓟꓽ ꓢꓲꓽ ꓟꓽ ꓫꓬꓹ ꓟ ꓠꓲꓽ ꓮꓽ ꓙꓵ ꓔꓯ ꓖꓼ ꓓꓳ ꓠꓹ ꓟ ꓕꓱ ꓡꓱ ꓫꓵꓽ ꓢꓯꓼ ꓪꓽ ꓥ ꓐꓷ꓿ ꓖꓳ ꓟ ꓑꓶꓸ ꓓꓴ ꓠꓲ ꓬꓰ-ꓢꓴ ꓙꓲ-ꓢꓴ ꓐꓯ ꓕꓽ ꓠꓽ ꓠꓲ ꓬꓲ ꓧꓪꓽ ꓖꓳ ꓓꓱ ꓕꓲ ꓖꓳ ꓓꓱ ꓡꓱꓸꓼ ꓬꓲ ꓢꓯꓼ ꓟꓬ ꓥ ꓔ ꓑꓳꓸ ꓬꓲ ꓦ ꓥ ꓔ ꓑꓳꓸ ꓠꓬ ꓞꓳ ꓤ ꓔꓯ ꓚꓱꓹ ꓙ ꓠꓹ ꓟ ꓐꓯˍ ꓟ ꓬꓲ ꓟꓸ ꓟꓲꓽ ꓥ ꓐꓷ ꓥ꓿ ꓬꓲ ꓟꓷꓽ ꓠꓷꓹ ꓗꓪ ꓐꓰ ꓓꓳ ꓡ ꓟ ꓫꓸ ꓪ ꓘꓶꓽ ꓬꓲ ꓬꓰˍ ꓟ ꓟꓬꓱꓽ ꓥ ꓔ ꓑꓳꓸ ꓠꓬ ꓚꓱꓹ ꓙˍ ꓟ ꓣꓱꓽ ꓛꓰ ꓔꓯ ꓖꓶ ꓠꓹ ꓟ ꓥ ꓡꓳ꓿ ꓖꓳ ꓟ ꓔꓯ ꓠꓬꓲꓸ ꓠꓬꓲ ꓘꓴ ꓜꓲ ꓞꓳ ꓘꓴꓽ ꓗꓪ ꓢ-ꓗꓷ-ꓟꓯ꓾ ꓡ-ꓔꓲ ꓥꓳꓽ ꓗꓪ ꓚꓳ ꓢ-ꓗꓷ-ꓟꓯ-ꓔꓴ ꓐꓲ ꓕꓱ ꓡꓰ ꓬꓲ ꓟꓸ ꓟꓲ ꓡꓰ ꓣꓱꓽ ꓔꓬ ꓟ ꓥ ꓡꓳ꓿ ꓖꓳ ꓟ ꓪꓴꓸ ꓠꓬꓲ ꓠꓲ ꓪꓴ-ꓢ ꓐꓯ ꓘꓶꓽ ꓗꓪ ꓐꓰ ꓢꓲ ꓒꓽ ꓬꓰ-ꓢꓴ ꓢꓯꓼ ꓪꓽ ꓠꓬ ꓦꓲ-ꓡꓲ ꓐꓯˍ ꓟ ꓠꓻ ꓫꓬꓹ ꓒꓬꓽ ꓫꓬꓹ ꓖꓶˍ ꓟ ꓕꓲ ꓕꓲ ꓘꓳ ꓗꓪ ꓠꓻ ꓫꓬꓹ ꓒꓬꓽ ꓫꓬꓹ ꓖꓶˍ ꓟ ꓐꓯˍ ꓟ ꓠꓯꓸꓼ ꓗꓪ ꓠꓬ ꓠꓻ ꓓꓴ ꓔꓯ ꓓꓻ ꓡꓰ ꓝꓲˍ ꓟ ꓠꓲꓹ ꓟ ꓟꓽ ꓢꓲꓽ ꓟꓽ ꓫꓬ ꓔ ꓢꓴ ꓔꓯ ꓠꓲꓽ ꓜꓶꓽ ꓞꓹ ꓟ ꓔꓯ ꓫꓬꓻ ꓡꓰ ꓝꓲˍ ꓟ ꓕꓱ ꓡꓱ ꓫꓵꓽ ꓮꓽ ꓙꓵ ꓔꓯ ꓐꓱ ꓫꓵꓽ ꓥ ꓪ꓿ ꓖꓳ ꓡꓱ ꓢꓲ ꓠꓬꓲ ꓐꓯ ꓡꓳꓹ ꓬꓰˍ ꓟ ꓡꓰ ꓐꓰ ꓕꓲ ꓡꓰ ꓬꓲ-ꓢꓷ-ꓡꓰ ꓡ ꓞꓳ ꓐꓴ ꓠꓬ ꓕꓱ ꓡꓱ ꓠꓻ ꓫꓬꓹ ꓒꓬꓽ ꓫꓬꓹ ꓖꓶ ꓠꓹ ꓟ ꓐꓱ ꓶ ꓟꓲ ꓞꓶꓻ ꓟꓲ ꓖꓶˍ ꓟ ꓔꓯ ꓣꓱꓽˍ ꓟ ꓙꓳˍ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓟꓲ ꓞꓶꓻ ꓬꓲ ꓛꓲ ꓟꓷꓽ ꓠꓷꓹ ꓗꓪ ꓐꓰ ꓓꓳ ꓡ ꓟ ꓟꓶꓽ ꓶꓻ ꓔꓯ ꓣꓱꓽˍ ꓟ ꓡꓳꓸ ꓟꓳꓻ ꓪ ꓓꓽ ꓡꓳ꓿ ꓟ-ꓘꓳ ꓕꓶ 7 ꓕꓱ 33 ꓝꓲꓸ ꓗꓪ ꓮ ꓡꓲ ꓐꓳ ꓔ ꓥ ꓐꓯ ꓠꓬ ꓬꓰ-ꓢꓴ ꓠꓬ ꓠꓸ ꓑꓳ ꓡ ꓢꓲ ꓢꓴ ꓔꓯ ꓧꓳꓽ ꓔꓯꓹ ꓙꓵ ꓢꓲ ꓬꓲ ꓠꓸ ꓑꓳ ꓘꓴꓽ ꓗꓪ ꓡꓯꓼ ꓠꓬꓲ ꓖꓴ ꓢꓲ ꓠꓬꓲ ꓟꓶꓽ ꓶꓻ ꓔꓲꓸ ꓢꓲ ꓬꓲ ꓡ ꓛꓶꓻ ꓗꓪ ꓠꓱꓸ ꓖꓶˍ ꓡꓳ꓿ ꓕꓱ ꓕꓲ ꓘꓳꓸ ꓗꓪ ꓢꓲ ꓒꓽ ꓬꓰ-ꓢꓴ ꓣꓱꓽˍ ꓟ ꓠꓬ ꓟꓶꓽ ꓶꓻ ꓔꓯ ꓣꓱꓽˍ ꓟ ꓡꓳꓸ ꓟꓳˍ ꓡꓳ꓿ ꓟꓶꓽ ꓶꓻ ꓡꓰ ꓟꓲ ꓖꓶˍ ꓟ ꓚꓱꓹ ꓔꓯ ꓣꓳꓽ ꓡꓳꓸ ꓟꓳꓻ ꓪ ꓓꓽ ꓡꓳ꓿ ꓖꓳ ꓡꓱ ꓢꓲ ꓠꓬꓲ ꓕꓱ ꓕꓲ ꓣꓳ ꓠꓬ ꓠꓸ ꓑꓳ ꓑ ꓙꓽ ꓡ ꓪꓴ-ꓢ ꓔꓯ ꓫꓱꓸ ꓖꓶˍ ꓟ ꓙꓳˍ ꓡꓳ꓿ ꓢꓲ ꓒꓽ ꓬꓰ-ꓢꓴ ꓡꓰ ꓵ ꓒ ꓕ ꓒꓴ ꓡꓯ ꓦ ꓐꓯ ꓗꓷ ꓠꓬ ꓒꓴ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓥ ꓟꓲ ꓟꓲ ꓖꓶˍ ꓟ ꓕꓱ ꓡꓱ ꓬꓰˍ ꓟ ꓔꓯ ꓡꓳꓸ ꓟꓳꓻ ꓪ ꓓꓽ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓬꓲ ꓝꓲ ꓓꓴ ꓐꓴ ꓥ ꓟꓲ ꓟꓲ ꓞꓶꓻ ꓟꓲ ꓖꓶˍ ꓟ ꓚꓱꓹ ꓔꓯ ꓣꓳꓽ ꓡꓳꓸ ꓟꓳꓻ ꓪ ꓓꓽ ꓡꓳ꓿ ꓟ-ꓘꓳ ꓕꓶ 6 ꓕꓱ 13 ꓝꓲꓸ ꓗꓪ ꓠꓲꓽ ꓔꓯ ꓟꓲ ꓬꓲ ꓪꓽ ꓮꓽ ꓟꓬꓹ ꓖꓼ ꓓꓳ ꓗꓷ ꓢꓲ ꓠꓻ ꓢꓴ ꓒꓬꓽ ꓢꓴ ꓮꓽ ꓟꓬꓹ ꓔꓯ ꓮꓽ ꓛꓬ ꓞꓶꓻ ꓟꓲ ꓢꓲ ꓠꓬꓲ ꓫꓬꓹ ꓓꓻ ꓡꓰˍ ꓡꓳ ꓐꓰ ꓕꓱ ꓡꓱ ꓐꓳ ꓔ ꓡꓳ꓿ ꓖꓳ ꓟ ꓪꓴꓸ ꓠꓬꓲ ꓠꓲ ꓝꓲ ꓓꓴ ꓐꓴ ꓥ ꓟꓲ ꓬꓲ-ꓢꓷ-ꓡꓰ ꓡ ꓞꓳ ꓐꓴ ꓬꓰˍ ꓟ ꓡꓰ ꓐꓰ ꓕꓲ ꓡꓰ ꓟꓲ ꓞꓶꓻ ꓟꓲ ꓖꓶˍ ꓟ ꓕꓱ ꓡꓱ ꓬꓰˍ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓠꓻ ꓢꓴ ꓒꓬꓽ ꓢꓴ ꓔꓯ ꓟꓲ ꓞꓶꓻ ꓟꓲ ꓖꓶˍ ꓟ ꓕꓱ ꓕꓲ ꓘꓳꓸ ꓗꓪ ꓡꓳꓸ ꓟꓳꓻ ꓪ ꓓꓽ ꓡꓳ꓿ ꓟꓽ ꓓ ꓬꓴꓸ ꓚꓲꓸˍ ꓟ ꓠꓬ ꓠꓻ ꓢꓴ ꓒꓬꓽ ꓢꓴ ꓔꓯ ꓟꓲ ꓞꓶꓻ ꓟꓲ ꓖꓶˍ ꓟ ꓮ ꓟꓬ ꓗꓪ ꓛꓲ ꓬꓴꓸ ꓚꓲꓸˍ ꓟ ꓚꓱꓹ ꓬ-ꓗꓴ ꓕꓶ 5 ꓕꓱ 14 ꓝꓲꓸˍ ꓐꓰ 15 ꓝꓲꓸ ꓗꓪ ꓐꓳ ꓔ ꓡꓳ꓿ ꓠꓴ ꓪꓽ ꓗꓳꓹ ꓡꓳ ꓗꓪ ꓠꓻ ꓢꓴ ꓙꓳˍ ꓡ ꓙꓳˍ ꓠꓬ ꓬꓲ ꓠꓽ ꓘꓴ ꓜꓲ ꓞꓳ ꓗꓪ ꓟ ꓞꓳ ꓪꓴꓽ ꓞꓳ ꓔꓲ ꓐꓴ ꓔꓯ ꓘꓴ ꓔꓯꓹ ꓡ ꓠꓯꓸ ꓡꓳ꓿ ꓖꓳ ꓡꓱ ꓢꓲ ꓬꓲ ꓪꓽ ꓠꓬ ꓢꓲ ꓒꓽ ꓟꓬꓱ ꓗꓪ ꓐꓰ ꓮꓽ ꓛꓬ ꓞꓷꓹ ꓡꓰ ꓮꓽ ꓛꓬ ꓞꓷꓹ ꓡꓰ ꓬꓲ ꓔꓯ ꓟꓲ ꓖꓶ ꓢꓲ ꓬꓲ ꓐꓱ ꓶ ꓪꓽ ꓘꓴ ꓖꓶ ꓠꓯꓸ ꓡꓳ꓿ ꓖꓳ ꓡꓱ ꓢꓲ ꓙꓵꓻ ꓠꓲꓹ ꓚꓳꓹˍ ꓟ ꓪꓽ ꓘꓴˍ ꓟ ꓡꓰ ꓞꓳ ꓠ ꓔꓯ ꓚꓱꓹ ꓢꓲ ꓢꓲ ꓒꓽ ꓡꓰ ꓬꓲ ꓔꓯ ꓓꓻ ꓡꓰ ꓝꓲˍ ꓥꓳ꓿ ꓝꓮꓲ ꓬꓲ ꓝꓴꓲ ꓬꓰ ꓗꓷ ꓐꓷ ꓠꓬ ꓬꓲ ꓔꓯ ꓖꓼ ꓖꓶˍ ꓥꓳ꓿ ꓕꓱ ꓕꓲ ꓘꓳꓸ ꓗꓪ ꓟꓲ ꓞꓶꓻ ꓟꓲ ꓖꓶˍ ꓟ ꓠꓯꓸꓼ ꓗꓪ ꓟꓽ ꓓ ꓬꓸ ꓠꓬꓲ ꓚꓲꓸˍ ꓟ ꓠꓬꓲꓽ ꓫꓵꓽ ꓙꓳˍ ꓡꓳ꓿ ꓠꓻ ꓓꓴ ꓒꓬꓱꓽ ꓓꓴ ꓔꓯ ꓠꓻ ꓫꓵꓹ ꓒꓬꓱꓽ ꓫꓵꓹ ꓖꓶˍ ꓟ ꓠꓬꓲꓽ ꓫꓵꓽ ꓕꓲ ꓫꓵꓽ ꓠꓬ ꓬꓲ ꓠꓯꓸꓼ ꓗꓪ ꓓꓲ ꓞꓹ ꓟ ꓝꓴꓲ ꓮꓽ ꓙꓵ ꓔꓯ ꓖꓼ ꓓꓳ ꓗꓷˍ ꓟ ꓚꓱꓹ ꓥ ꓐꓷ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷ ꓟꓲ ꓞꓶꓻ ꓟꓲ ꓖꓶˍ ꓟ ꓚ ꓟꓲꓽˍ ꓐꓰ ꓟꓲ ꓞꓶꓻ ꓟꓲ ꓖꓶˍ ꓕꓯ ꓘꓳ ꓣꓴ ꓪˍ ꓟ ꓣꓱꓽ ꓛꓰ ꓚꓱꓹ ꓔꓯ ꓟꓳꓸ ꓐꓯ ꓟꓸ ꓖꓶ ꓓꓴ ꓥꓳ꓿ ꓕꓱ ꓕꓲ ꓑꓹ ꓗꓪ ꓠꓬ ꓢꓲ-ꓢꓲ-ꓡꓲ-ꓬ ꓮꓽ ꓓꓴ ꓗꓪ ꓐꓰ ꓐꓯ ꓟꓸ ꓖꓶ ꓡ ꓟ ꓔꓲ ꓒ ꓪꓸ ꓔꓲ ꓢꓷꓸ ꓙ ꓟꓴ ꓙ ꓘꓶꓽ ꓔꓯ ꓠꓻ ꓡꓳꓹ ꓓꓴ ꓬꓲꓼ ꓡꓯ꓿ ꓮꓽ ꓙꓵ ꓢꓶ ꓧꓪ ꓘꓪ ꓫꓵꓽ ꓫꓬ ꓕꓳ ꓶ ꓗꓪ ꓐꓰ ꓗꓸ ꓛꓬ ꓟ ꓓꓳꓽ ꓔꓯ ꓣꓳꓽ ꓐꓰ ꓶ ꓖꓶ ꓡ ꓟ ꓥꓳ ꓐꓯˍ ꓟ ꓔꓲ ꓒ ꓪꓸ ꓔꓲ ꓑꓳꓸ ꓩ-ꓣꓷ-ꓢꓲ ꓡꓰ ꓫꓸ ꓕꓱ ꓘꓶꓽ ꓔꓯ ꓐꓰ ꓟꓸ ꓖꓶ ꓡ ꓥꓳ꓿ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓐꓰ ꓶꓼ ꓓꓳ ꓫꓱꓹ ꓓꓳ ꓗꓸ ꓛꓬ ꓟ ꓔꓯ ꓣꓳꓽ ꓠꓯꓸꓼ ꓗꓪ ꓮ ꓕꓲ ꓥ ꓟꓲ ꓖꓶ ꓡ ꓟ ꓥꓳ꓿ ꓢꓲꓽ ꓫꓬ ꓕꓳ ꓶ ꓞꓲ ꓗꓪ ꓐꓰ ꓐꓰ ꓟꓸ ꓖꓶ ꓡ ꓥꓳ꓿ ꓡꓴꓽ ꓘꓹ ꓕꓳ ꓶ 1 ꓕꓱ 41 ꓞꓲ ꓗꓪ ꓟ-ꓡꓲ ꓒꓴꓽ ꓗꓹ ꓬꓰˍ ꓟ ꓔꓯ ꓬꓲ-ꓡꓲ-ꓫ-ꓑꓯ ꓑ ꓙꓽ ꓗꓷ ꓟꓶ ꓕꓯ ꓬꓲ ꓔꓯ ꓶꓻ ꓞꓹ ꓟ ꓤ ꓠꓱ ꓠꓬ ꓤ ꓘꓶꓻ ꓗꓪ ꓔꓶꓹ ꓡꓴ ꓡ ꓡꓳ꓿ ꓡꓴꓽ ꓘꓹ ꓕꓳ ꓶ 1 ꓕꓱ 47 ꓞꓲ ꓗꓪ ꓥꓪ ꓦꓻ ꓟꓲ ꓪꓴ-ꓢ ꓥꓪ ꓚꓱꓹ ꓢꓲ ꓒꓽ ꓠꓯꓸꓼ ꓗꓪ ꓗꓸ ꓛꓲ ꓔꓬ ꓡꓳ꓿ ꓕꓱ ꓟ ꓫꓵꓽ ꓫꓬ ꓕꓳ ꓶ ꓗꓪ ꓐꓰ ꓣꓳꓽ ꓡꓳꓸ ꓟꓳˍ ꓡꓳ꓿ ꓬꓳ-ꓦ ꓕꓳ ꓶ 3 ꓕꓱ 29 ꓞꓲ ꓗꓪ ꓣꓳꓽ ꓡꓳꓸ ꓟꓳˍ ꓟ ꓠꓬ ꓖꓳ ꓟ ꓡꓰ ꓐꓰ ꓥꓪ ꓗꓸ ꓛꓲˍ ꓟ ꓐꓲ ꓡꓰꓳ꓿ ꓡꓴꓽ ꓘꓹ ꓕꓳ ꓶ 10 ꓕꓱ 21 ꓞꓲ ꓗꓪ ꓬꓰ-ꓢꓴ ꓠꓬ ꓫꓵꓽ ꓫꓬ ꓟ ꓦ ꓠꓯꓸꓼ ꓗꓪ ꓮꓽ ꓘꓶꓸ ꓗꓸ ꓛꓲˍ ꓡꓳ꓿ ꓬꓳ-ꓦ ꓕꓳ ꓶ 15 ꓕꓱ 11 ꓞꓲ ꓗꓪ ꓥꓪ ꓗꓸ ꓛꓲ ꓠꓲꓹ ꓠꓴ ꓪꓽ ꓠꓯꓸꓼ ꓗꓪ ꓓꓰꓽ ꓢꓲ ꓠꓴ ꓪꓽ ꓗꓸ ꓛꓲ ꓠꓲꓹ ꓐꓲ ꓡ ꓝꓲ ꓠꓹ ꓟ ꓠꓴ ꓪꓽ ꓔꓯ ꓥꓪ ꓕꓱ ꓟꓬ ꓙꓲꓽ ꓐꓰ ꓗꓷ ꓟ ꓥꓳ꓿ ꓬꓳ-ꓦ ꓕꓳ ꓶ 16 ꓕꓱ 20 ꓞꓲ ꓗꓪ ꓠꓴ ꓪꓽ ꓠꓬ ꓮꓽ ꓛꓬ ꓙꓱ ꓢꓲ ꓥꓪ ꓥꓳ꓿ ꓗꓳ ꓡꓲ ꓥ ꓟꓲ ꓟꓲ ꓠꓯ ꓡ ꓞꓳ ꓠꓽ ꓗꓸ ꓛꓲˍ ꓥꓳ꓿ ꓠꓴ ꓫꓸ ꓟ ꓠꓬ ꓗꓸ ꓛꓲ ꓓꓴ ꓐꓲ ꓡꓰˍ ꓥꓳ ꓐꓰ ꓬꓰ-ꓢꓴ ꓡꓰ ꓝꓲ ꓓꓴ ꓐꓴ ꓔꓯ ꓐꓰ ꓖꓶˍ ꓟ ꓥꓳ꓿ ꓝꓮꓲ ꓬꓰ-ꓢꓴ ꓐꓰ ꓖꓶˍ ꓟ ꓠꓬ ꓬꓳ-ꓦ ꯊ곳 ꓶ 16 ꓕꓱ 22 ꓝꓲ ꓗꓪ ꓖꓳ ꓡꓱ ꓥ ꓟꓲ ꓠꓴ ꓪꓽ ꓔꓯ ꓥꓪ ꓝꓮꓲ ꓟꓳꓻˍ ꓕꓯ ꓠꓴ ꓪꓽ ꓠꓽ ꓗꓸ ꓛꓲˍ ꓥꓳ꓿ ꓠꓴ ꓪꓽ ꓗꓸ ꓛꓲ ꓠꓲꓹ ꓔꓯ ꓮꓽ ꓟꓬꓲ ꓟꓲ ꓣꓳ ꓔꓯ ꓙꓰ ꓟꓽ ꓐ ꓡ꓿ ꓬꓳ-ꓦ ꓕꓳ ꓶ 20 ꓕꓱ 20 ꓝꓲ ꓗꓪ ꓛꓳꓽ ꓒꓰꓹ ꓐꓴ ꓠꓬ ꓢꓲ ꓒꓽ ꓔꓯ ꓟꓳꓻ ꓖꓶ ꓠꓬ ꓮꓽ ꓘꓶꓸ ꓗꓸ ꓛꓲˍ ꓡꓳ꓿ ꓝꓲ ꓓꓴ ꓕꓳ ꓶ 2 ꓕꓱ 46 ꓝꓲ ꓗꓪ ꓠꓲꓹ ꓒꓴˍ ꓟ ꓐꓰ ꓠꓲꓹ ꓔꓱꓹ ꓠꓲꓹ ꓓꓰꓽˍ ꓟ ꓠꓲꓹ ꓟ ꓡꓰ ꓕꓲ ꓪꓺꓼ ꓜꓽ ꓓꓳ ꓢꓲ ꓠꓬꓲ ꓪꓴ-ꓢ ꓔꓯ ꓫꓱ ꓖꓶˍ ꓡꓳ꓿ ꓝꓲ ꓓꓴ ꓕꓳ ꓶ 13 ꓕꓱ 52 ꓝꓲ ꓗꓪ ꓢꓲ ꓜꓽ ꓐꓴ ꓠꓬ ꓗꓸ ꓛꓲˍ ꓟ ꓐꓰ ꓫꓵꓽ ꓫꓬꓹ ꓟ ꓦ ꓐꓲ ꓞꓹ ꓡꓳ꓿ ꓝꓲ ꓓꓴ ꓕꓳ ꓶ 8 ꓕꓱ 39 ꓝꓲ ꓗꓪ ꓬꓲ ꓪꓽ ꓬꓲ ꓙꓰ ꓗꓪ ꓐꓰ ꓓꓳ ꓡ ꓕꓯ ꓢꓲ ꓒꓽ ꓬꓲ ꓦ ꓡꓰ ꓒꓲ-ꓡꓲ ꓔꓯ ꓙꓬꓻ ꓐꓰ ꓓꓯ ꓙꓰ ꓠꓬꓲ ꓒꓴ ꓶ ꓙꓲ ꓒ ꓞꓳ ꓠꓸ ꓠꓬ ꓬꓲ ꓔꓯ ꓝꓮꓲ ꓟꓽ ꓟꓳꓻ ꓖꓶ ꓡꓰꓳ꓿ ꓬꓲ ꓠꓽ ꓠꓲꓹ ꓒꓴ ꓗꓸ ꓛꓲ ꓠꓬꓲ ꓐꓰ ꓡꓰ ꓫꓵ ꓓꓴ ꓓꓳ ꓙꓰˍ ꓡꓳ꓿ ꓝꓲ ꓓꓴ ꓕꓳ ꓶ 16 ꓕꓱ 34 ꓝꓲ ꓗꓪ ꓖꓳ ꓡꓱ ꓠꓬ ꓑꓱꓹ ꓓꓴ ꓙꓲ-ꓢꓴ ꓡꓰ ꓬꓲ ꓪꓽ ꓔꓯ ꓬꓲ ꓦꓲ ꓗꓪ ꓧꓳꓽ ꓓꓴ ꓡꓲ ꓢꓲ ꓜꓻ ꓖꓶ ꓜꓽ ꓢꓲ ꓠꓬꓲ ꓬꓲ ꓐꓰ ꓬꓲ ꓕꓲ ꓦꓲ ꓢꓴ ꓮꓽ ꓙꓵ ꓪꓴ-ꓢ ꓔꓯ ꓙꓵꓽ ꓗꓷ ꓠꓬꓲ ꓮꓽ ꓘꓶꓸ ꓗꓸ ꓛꓲˍ ꓡꓳ꓿ ꓕꓱ ꓟ ꓡꓰ ꓐꓰ ꓗꓸ ꓛꓲ ꓓꓴ ꓠꓬ ꓣꓳ ꓠꓯꓸꓼ ꓗꓪ ꓟꓲ ꓟꓶ ꓡꓰˍ ꓟ ꓥꓳ꓿ ꓠꓽ ꓠ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿ ꓕꓱ ꓕꓲ ꓑꓹ ꓗꓪ ꓠꓬ ꓒꓳ-ꓡꓳ ꓬꓰ-ꓟꓲ-ꓡꓲ ꓐꓯ ꓟꓸ ꓖꓶ ꓡ ꓟ RVA ꓡꓲ-ꓢꓴ ꓢꓯꓼ ꓔꓯ ꓠ ꓠꓹ ꓢꓴ ꓢꓯꓼ ꓔꓯ ꓠ ꓡꓳ ꓓꓴ ꓬꓲꓼ ꓡꓯ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓐꓴ ꓗꓪ ꓐꓰ ꓢꓯꓸ ꓖꓶ ꓘꓶꓽ ꓫꓸ ꓕꓱ ꓖꓶ ꓡ ꓟ ꓔꓯ ꓠ ꓡꓳ ꓓꓴ ꓬꓲꓼ ꓡꓯ꓿ ꓠꓬꓲꓸ ꓠꓬꓲ ꓠꓬ ꓡ ꓫꓴ ꓡꓳ ꓒꓱ ꓗꓪ ꓔꓬ ꓟ ꓟꓸ ꓒ ꓐꓲ-ꓮ-ꓔ ꓩ-ꓣ-ꓢꓲ ꓗꓪ ꓐꓰ RVA ꓡꓲ-ꓢꓴ ꓢꓯꓼ ꓔꓯ ꓢꓯꓸ ꓖꓶ ꓘꓶꓽ ꓫꓸ ꓕꓱ ꓖꓶ ꓡ ꓟ ꓔꓯ ꓠ ꓡꓳ ꓓꓴ ꓬꓲꓼ ꓡꓯ꓿ RVA ꓡꓲ-ꓢꓴ ꓟꓲꓽ ꓦꓲ ꓫꓬꓼ ꓚꓱꓹ ꓗꓪ ꓐꓰ ꓠ ꓡꓳ ꓔꓬ ꓢꓴ ꓠꓲꓹ ꓠꓵˍ ꓟ ꓡꓲ-ꓢꓴ ꓫꓵꓽ ꓮꓽ ꓐ ꓮ ꓟ ꓬꓲꓼ ꓤ ꓠꓬꓲ ꓤ ꓐꓴ ꓠꓴ ꓪꓽ ꓮꓽ ꓙꓵ ꓢꓴ ꓧꓪꓸ ꓧꓪ ꓥ ꓡ꓿ ꓥꓪ ꓚꓲ ꓛꓬ ꓠꓬ ꓡ ꓫꓴ ꓡꓳ ꓒꓱ ꓗꓪ ꓔꓬ ꓟ ꓟꓸ ꓒ ꓐꓲ-ꓮ ꓩ-ꓣ-ꓢꓲ ꓥ ꓡꓳ꓿ ꓥꓪ ꓠꓬ ꓦ ꓐ ꓡꓳ ꓡꓳ ꓢꓳ ꓤ ꓜꓲꓼ ꓦꓲ ꓒꓴ ꓔ ꓢꓲ ꓖꓴ ꓟꓶ ꓐꓶ ꓬꓰ ꓟꓵꓽ ꓗꓪ ꓐꓰ ꓞꓲ ꓡ ꓟ ꓣꓳ ꓡꓲ-ꓢꓴ ꓫꓵꓽ ꓤ ꓠꓱ ꓤ ꓐꓴ ꓔꓯ ꓡꓲ-ꓢꓴ ꓕꓳ ꓶ ꓗ-ꓔꓳ-ꓡꓲ ꓘꓴ ꓜꓲ ꓞꓳ ꓗꓪ ꓟ ꓶꓻ ꓓꓰ ꓪꓽ ꓘꓴ ꓡꓲ ꓚꓱꓹ ꓐꓯˍ ꓟ ꓡꓲ ꓔꓲ ꓛꓲ ꓡꓲ-ꓢꓴ ꓓꓳꓹ ꓟꓴ ꓟꓴꓽ ꓖꓪ ꓐꓰ ꓗꓸ ꓟꓲ ꓡꓲ ꓒꓰꓹ ꓔꓯ ꓞꓲ ꓚꓲ ꓛꓬ ꓢꓷꓸˍ ꓟ ꓕꓳ ꓗꓪ ꓐꓰ ꓟꓸ ꓖꓶ ꓔꓬ ꓟ ꓥ ꓡꓳ꓿ ꓠꓬꓲꓸ ꓠꓬꓲ ꓥꓪ ꓚꓲ ꓛꓬ ꓗꓪ ꓐꓰ ꓣꓳ ꓡꓲ ꓢꓴ ꓫꓵꓽ ꓮꓽ ꓐꓽ ꓮ ꓟ ꓐꓴ ꓔꓯ ꓫꓬꓼ ꓖꓶ ꓠꓲꓹ ꓫꓵˍ ꓟ ꓠꓬ ꓣꓳ ꓚꓲ ꓛꓬ ꓤ ꓫꓱꓸ ꓤ ꓠꓱ ꓐꓴ ꓔꓯ ꓡꓲ ꓢꓴ ꓕꓳ ꓶ ꓢꓳ ꓝꓲ ꓡꓯ꓾ ꓡꓲ ꓢꓴ ꓥꓳꓽ ꓔꓯ ꓫꓸ ꓕꓱ ꓝꓲ ꓡꓯ ꓐꓰ ꓐꓯˍ ꓟ ꓥꓳ꓿ ꓕꓳ ꓶ ꓠꓬ ꓞꓳ ꓫꓵꓽ ꓕꓲ ꓫꓵꓽ ꓟ ꓬꓲ ꓫꓬꓼ ꓟꓬ ꓐꓰ ꓪꓴꓽ ꓡ ꓟꓳꓻ ꓡ ꓚꓱꓹ ꓬꓲ ꓚꓰ ꓥ ꓡꓳ꓿ ꓠꓬꓲꓸ ꓠꓬꓲ ꓣꓳ ꓡꓲ ꓢꓴ ꓫꓵꓽ ꓗꓳ ꓡꓳ ꓗꓪ ꓞꓳ ꓟꓳꓽ ꓕꓲ ꓐꓱ ꓠꓬ ꓡꓲ ꓢꓴ ꓕꓳ ꓶ ꓵ ꓗꓪ ꓡꓳ꓿ ꓖꓳ ꓡꓱ ꓥ ꓟꓲ ꓐꓳ ꓗꓴꓸ ꓢꓴ ꓠꓽ ꓠꓲꓹˍ ꓡꓳ꓿ ꓞꓲꓼ ꓣꓳ ꓢꓴ ꓐꓴ ꓥ ꓟꓲ ꓚꓲ ꓛꓬ ꓥꓳꓽ ꓐꓰ ꓕꓳ ꓶ ꓟꓽ ꓢꓷꓸ ꓢꓴ ꓥ ꓠꓬ ꓟꓽ ꓠꓲꓹ ꓥꓳ ꓢꓴ ꓟꓬꓽ ꓡ ꓔꓬ ꓠꓬꓲ ꓟꓲꓸ ꓙꓽ ꓤꓲ ꓗꓪ ꓞꓳ ꓫꓵꓽ ꓐꓱ ꓶ ꓓꓵꓽ ꓙꓽ ꓗꓳ ꓚꓱ ꓓꓴ ꓬꓲ ꓓꓽ ꓟ ꓙꓳˍ ꓡꓳ꓿ ꓢꓷꓸ ꓠꓲꓹ ꓜꓳꓽ ꓒ ꓐꓴ ꓥ ꓟꓲ ꓕꓱ ꓡꓱ ꓐꓯ ꓔ ꓢꓰꓽ ꓡꓳ꓿ ꓟꓲ ꓠꓯ ꓕꓯꓽ ꓢꓲ ꓗꓪ ꓞꓳ ꓫꓵꓽ ꓥꓳꓽ 6000 ꓙꓰ ꓟꓽ ꓞꓲ ꓙꓳˍ ꓡꓳ꓿ ꓖꓳ ꓡꓱ ꓥ ꓟꓲ ꓦ ꓐ ꓞꓳ ꓟ ꓗꓪ ꓠꓬ ꓞꓳ ꓫꓵꓽ ꓥꓳꓽ ꓕꓲ ꓙꓰ ꓒꓲꓼ ꓬꓰ ꓔꓬ ꓡꓳ꓿ ꓕꓱ ꓡꓱ ꓒꓬꓱꓼ ꓡ ꓟ ꓫꓵꓽ ꓪꓴ ꓠꓬ ꓕꓲ ꓞꓳ ꓫꓵꓽ ꓖꓳ ꓟ ꓬꓲ ꓚꓲ ꓛꓬ ꓕꓳ ꓶ ꓟꓽ ꓙꓳ ꓟ ꓑꓶꓸ ꓓꓴ꓾ ꓠꓬꓲ ꓕꓳ ꓶ ꓙꓳˍ ꓥ ꓟꓲ ꓬꓲ ꓜꓲ ꓢ ꓒꓵꓽ ꓟꓽ ꓗꓴꓸ ꓟ꓾ ꓢ ꓚꓲ ꓛꓬ ꓞꓳ ꓫꓵꓽ ꓕꓳ ꓶ ꓔꓯ ꓠꓬꓲ ꓣꓳˍ ꓟ꓾ ꓡꓲ ꓚꓲ ꓛꓬ ꓕꓳ ꓶ ꓐꓰ ꓥꓳꓽ ꓔꓯ ꓟꓳꓻ ꓟꓽ ꓟꓵ ꓟ ꓑꓶꓸ ꓓꓴ ꓥ ꓡꓳ ꓐꓰ ꓞꓳ ꓫꓵꓽ ꓥꓳꓽ ꓐꓰ ꓗꓴꓸ ꓜꓲꓽ ꓙꓳˍ ꓟ ꓢꓷꓸ ꓠꓲꓹ ꓜꓳ ꓒ ꓐꓴ ꓡꓰ ꓧꓪ ꓠꓬꓲ ꓟꓰ ꓠꓬꓲ ꓟꓶˍ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓡ ꓐꓯ ꓕꓯ ꓞꓲꓼ ꓣꓳˍ ꓕꓯ ꓡꓰ ꓣꓳ ꓥꓳꓽ ꓔꓯ ꓟꓽ ꓢꓸ ꓕꓱ ꓔ ꓝꓲˍ ꓟ꓾ ꓣꓳ ꓕꓳ ꓶ ꓔꓯ ꓟꓽ ꓢꓳ ꓣꓴ ꓔ ꓝꓲˍ ꓟ ꓑꓶꓸ ꓓꓴ ꓞꓲꓼ ꓪꓴꓽ ꓡ ꓗꓷ ꓗꓸ ꓠꓯ ꓢꓲ ꓫꓵꓽ ꓔꓯ ꓔ ꓗꓷ ꓕꓯ ꓣꓳ ꓚꓲ ꓛꓬ ꓥꓳꓽ ꓔꓯ ꓢꓸ ꓕꓱ ꓠꓹ ꓟ ꓢꓸ ꓔꓳ ꓗꓪ ꓐꓷ꓿ ꓣꓳ ꓕꓳ ꓶ ꓔꓯ ꓢꓳ ꓣꓴ ꓠꓹ ꓟ ꓫꓬꓼ ꓐꓽ ꓡꓰ ꓝꓲ ꓗꓪ ꓐꓷ꓿ ꓖꓳ ꓡꓱ ꓟꓽ ꓗꓷ ꓡꓰ ꓠꓹ ꓟ ꓞꓲꓼ ꓣꓳ ꓤ ꓠꓱ ꓤ ꓐꓴ ꓔꓯ ꓣꓳ ꓕꓳ ꓶ ꓐꓰ ꓣꓳ ꓥꓳꓽ ꓔꓯ ꓢꓳ ꓝꓲ ꓠꓹ ꓟ ꓢꓸ ꓕꓱ ꓝꓲ ꓠꓹ ꓟ ꓡꓲ ꓢꓴ ꓫꓵꓽ ꓮꓽ ꓐꓽ ꓮ ꓟ ꓐꓴ ꓗꓪ ꓐꓰ ꓫꓬꓼ ꓖꓶ ꓢꓲ ꓫꓴ ꓣꓴ ꓝꓲ ꓡꓯ ꓢꓸ ꓕꓱ ꓝꓲ ꓡꓯ ꓐꓰ ꓐꓯ ꓖꓶ ꓠꓲꓹ ꓫꓵˍ ꓡꓳ꓿ ꓠꓬꓲꓸ ꓠꓬꓲ ꓣꓳ ꓟꓬ-ꓟ ꓗꓴꓷꓼ ꓗꓪˍ ꓟꓲ ꓪꓴ-ꓢ ꓡꓰ ꓖꓶ ꓔ ꓟ ꓞꓳ ꓫꓵꓽ ꓞꓳ ꓙꓰ 135 ꓙꓰ ꓙꓳˍ ꓟ ꓮꓽ ꓟ ꓥ ꓟꓲ ꓢꓷꓸˍ ꓡꓳ꓿ ꓖꓳ ꓟ ꓡꓰ ꓐꓰ ꓠꓬꓲꓸ ꓠꓬꓲ ꓣꓳ ꓟꓬ-ꓟ ꓗꓴꓷꓼ ꓗꓪ ꓪꓴ-ꓢ ꓡꓰ ꓖꓶ ꓔ ꓟ ꓮꓸ ꓓꓲꓽ ꓡꓳꓸ ꓐꓲˍ ꓟ ꓞꓳ ꓫꓵꓽ ꓢꓲ ꓪꓰ 135 ꓪꓰ ꓖꓶ ꓔ ꓡꓳ꓿ ꓢꓲ ꓪꓰ ꓖꓳ ꓟ ꓠꓯꓸꓼ ꓗꓪ ꓣꓳ ꓡꓲ ꓢꓴ ꓢꓲ ꓪꓰ ꓥ ꓟꓲ ꓕꓲ ꓪꓰ ꓓꓵꓽˍ ꓡꓳ꓿ ꓞꓳ ꓫꓵꓽ ꓖꓳ ꓟꓬ ꓟ ꓠꓬ ꓚꓲ ꓛꓬ ꓢꓲ ꓪꓰ ꓖꓳ ꓟ ꓔꓯ ꓟꓽ ꓪꓰꓼ ꓡꓰ ꓝꓲ ꓠꓹ ꓟ ꓐꓱ ꓶ ꓮꓽ ꓘꓶꓸ ꓐꓰ ꓮꓽ ꓘꓶꓸ ꓫꓬꓼ ꓕꓱ ꓔꓬ ꓖꓪ ꓟ ꓔꓯ ꓟꓳꓼ ꓪꓽ ꓓꓻˍ ꓡꓳ꓿ ꓖꓳ ꓟ ꓡꓰ ꓐꓰ ꓣꓳ ꓡꓲ ꓢꓴ ꓫꓵꓽ ꓐꓴ ꓥ ꓟꓲ ꓣꓳ ꓔꓯ ꓪꓴ-ꓢ ꓡꓰ ꓖꓶ ꓔ ꓟ ꓡꓲ ꓢꓴ ꓫꓵꓽ ꓢꓲ ꓪꓰ ꓖꓳ ꓟ ꓔꓯ ꓟꓽ ꓐꓬ ꓡꓰ ꓝꓲ ꓠꓹ ꓟ ꓟꓽ ꓟꓶ ꓡꓰ ꓝꓲ ꓠꓹ ꓟ ꓣꓳ ꓐꓴ ꓮꓽ ꓙꓵ ꓶꓻ ꓙꓳˍ ꓡꓳ ꓟꓽ ꓥ ꓡ꓿ ꓥꓪ ꓚꓲ ꓛꓬ ꓥ ꓟꓲ ꓥꓪ ꓦꓲ ꓗꓪ ꓟ ꓤ ꓠꓱ ꓤ ꓐꓴ ꓐꓰ ꓢꓳ ꓤ ꓐꓴ ꓔꓯ ꓡꓲ ꓢꓴ ꓕꓳ ꓶ ꓟꓸ ꓖꓶˍ ꓟ ꓗꓪ ꓡꓲ ꓢꓴ ꓥꓳꓽ ꓡꓰ ꓢ ꓕꓱ ꓔꓬ ꓝꓲˍ ꓟ ꓥꓳ꓿ ꓡꓲ ꓢꓴ ꓥꓳꓽ ꓔꓯ ꓢ ꓕꓱ ꓜꓳꓽ ꓡꓰ ꓠꓬ ꓕꓳ ꓶ ꓥꓳꓽ ꓔꓯ ꓡꓯꓼ ꓫꓵ ꓢ ꓕꓱ ꓠꓹ ꓟ ꓫꓬꓼ ꓖꓶ ꓔꓬ ꓥꓳ꓿ ꓶꓻ ꓕꓱ ꓟꓬ ꓟ ꓔꓯ ꓠꓬ ꓕꓲ ꓣꓳ ꓤ ꓡꓰ ꓥ ꓠꓬ ꓜꓴꓻ ꓜꓲꓼ ꓕꓲ ꓟ ꓤ ꓡꓰ ꓫꓬꓼ ꓕꓱˍ ꓟ ꓗꓪ ꓐꓰ ꓐꓲ ꓜꓲꓼ ꓡꓰ ꓓꓻˍ ꓟ ꓠꓽ ꓟꓽ ꓥ꓿ ꓣꓳ ꓡꓲ ꓢꓴ ꓫꓵꓽ ꓮꓽ ꓙꓵ ꓕꓲ ꓡꓰˍ ꓕꓲ ꓧꓶꓹ ꓕꓲ ꓑ ꓫꓬꓼ ꓕꓱ ꓙꓲˍ ꓕꓯ ꓢꓲ ꓡꓰ ꓪꓴꓽ ꓡ ꓟꓳꓻ ꓡ ꓓꓻˍ ꓡꓳ ꓫꓵꓽ ꓥꓳ ꓐꓰ ꓮꓽ ꓙꓵ ꓢꓴ ꓔꓯ ꓫꓬꓼ ꓖꓶ ꓠꓲꓹ ꓫꓵˍ ꓡꓳ꓿ ꓡꓳ ꓬꓰ ꓕꓲ ꓘꓶꓽ ꓠꓬ ꓮꓸ ꓫꓵ ꓟꓽ ꓒꓵꓽ ꓟ ꓥꓪ ꓣꓳ ꓢꓴ ꓕꓲ ꓣꓳ ꓔꓯ ꓟꓲꓽ ꓦꓲ ꓫꓬꓼ ꓚꓱꓹ ꓗꓪ ꓐꓰ ꓫꓬꓼ ꓖꓶ ꓘꓶꓽ ꓢ ꓕꓱ ꓖꓶ ꓡꓯ ꓐꓰ ꓡꓯꓼ ꓙꓱ ꓖꓶ ꓡ ꓢꓴ RVA ꓟꓬꓱꓽ ꓣꓱꓽ ꓜꓴ ꓗꓪ ꓟ ꓔꓲ ꓒ ꓟꓸ ꓒ ꓟꓸ ꓟ ꓐꓴ ꓧꓳꓽ ꓣꓱꓽ ꓧꓳꓽ ꓪꓴꓸ ꓟꓳꓻ ꓢꓴ ꓐꓴ ꓮꓽ ꓙꓵ ꓐꓰ RVA ꓟꓲꓽ ꓦꓲ ꓫꓬꓼ ꓚꓱꓹ ꓔꓯ ꓮ ꓕꓯˍ ꓟꓲ ꓠ ꓡꓳꓸ ꓫꓬꓼ ꓖꓶ ꓔꓬ ꓢꓴ ꓡꓲ ꓢꓴ ꓫꓵꓽ ꓮꓽ ꓐꓽ ꓮ ꓟ ꓬꓲꓼ ꓤ ꓠꓬꓲ ꓤ ꓐꓴ ꓔꓯ ꓮꓽ ꓘꓶꓸ ꓐꓰ ꓮꓽ ꓘꓶꓸ ꓐꓰ ꓢ ꓟꓳ꓿ ꓠꓴ ꓪꓽ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓶꓼ ꓥꓳꓽ ꓙꓳ ꓖꓶ ꓝꓲ꓿RVA ꓡꓲ ꓢꓴ ꓢꓯꓼ ꓔꓯ ꓠ ꓡꓳꓸ ꓢꓯꓼ ꓖꓶ ꓡ ꓢꓴ ꓬꓲꓼ ꓤ ꓠꓬꓲ ꓤ ꓐꓴ ꓮꓽ ꓙꓵ ꓢꓴ ꓔꓯ ꓘꓶꓻ ꓫ ꓟꓳ ꓪ꓿ ꓮꓽ ꓙꓵ ꓢꓴ ꓧꓪꓸ ꓧꓪ ꓔꓬ꓿ꓕꓱ ꓕꓲ ꓑꓹ ꓗꓪ ꓠꓬ ꓑꓲ ꓓ ꓥꓪꓸ ꓣꓳ ꓢꓶꓽ ꓗꓪ ꓐꓰ ꓐꓯ ꓟꓸ ꓖꓶ ꓡ ꓟ ꓟꓶ ꓘꓳꓼ ꓒꓳꓹ ꓚꓱꓹ ꓔꓯ ꓠ ꓡꓳꓹ ꓓꓴ ꓬꓲꓼ ꓡꓯ꓿ RVA ꓡꓲ ꓢꓴ ꓢꓯꓼ ꓠꓽ ꓠ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓟꓶ ꓘꓳꓼ ꓐꓰ ꓦꓬꓼ ꓠꓬꓲ ꓚꓱꓹ ꓔꓯ ꓟꓳꓸ ꓥꓪ ꓢꓷꓸ ꓙ ꓟꓳ ꓙ ꓠꓲꓹ ꓫꓵˍ ꓥꓳ꓿ ꓟꓶ ꓘꓳꓼ ꓦꓬꓼ ꓠꓬꓲ ꓒꓳꓹ ꓡꓶꓸ ꓡ ꓟ ꓪꓴꓸ ꓠꓬꓲ 2050 ꓘꓳꓼ ꓗ ꓡꓯ ꓗ ꓙꓵ ꓗꓪ ꓡ ꓞꓳ ꓮꓽ ꓟꓬꓹ ꓠꓬ ꓚꓲ ꓛꓬ ꓠꓬꓲˍ ꓟ ꓟꓵꓽ ꓗꓪ ꓐꓰ ꓠꓲꓸ ꓐꓯꓼ ꓗꓪ ꓚꓲꓸ ꓡꓲ ꓠ ꓗꓪ ꓛꓲ ꓘꓶꓻ ꓡꓶꓽ ꓓꓴ ꓔꓳꓹ ꓜꓳꓽ ꓡ ꓔꓬ ꓐꓷ ꓐꓰ ꓐꓯˍ ꓟ ꓔꓯ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓪꓴꓽ ꓟꓴ ꓖꓴ ꓡꓰ ꓟ ꓡꓳ ꓒꓱ ꓗꓴꓷꓼ ꓓꓽ ꓐꓰ ꓮ ꓟꓶ ꓑꓶꓸ ꓝꓸ ꓪꓴꓽ ꓟꓴ ꓡ ꓟ ꓗꓴꓷꓼ ꓑꓶꓸ ꓓꓴ ꓟꓶ ꓘꓳꓼ ꓦꓬꓼ ꓠꓬꓲ ꓐꓰ ꓟꓲ ꓠꓯ ꓡ ꓞꓳ ꓟꓬꓽ ꓡꓰˍ ꓟ ꓑꓶꓸ ꓓꓴ ꓘꓶꓻ ꓡꓶꓽ ꓓꓴ ꓮꓽ ꓘꓶꓸ ꓔꓳꓹ ꓜꓳꓽ ꓡ ꓥꓳ ꓐꓰ ꓟꓴꓽ ꓘꓳꓼ ꓦꓬꓼ ꓠꓬꓲ ꓔꓯ ꓡꓳꓸ ꓠꓬꓲ ꓢꓴ ꓡꓰ ꓐꓯ ꓔ ꓟ ꓥ ꓡꓳ꓿ ꓖꓳ ꓟ ꓑꓶꓸ ꓓꓴ ꓡꓳ ꓒꓱ ꓓꓽ ꓗꓪ ꓔꓬ ꓟ ꓡ ꓞꓳ ꓬꓲ ꓡꓴꓽ ꓐꓱ ꓓꓽ ꓑ ꓕꓲ ꓗꓪ ꓙꓳˍ ꓟ ꓡꓳ ꓒꓱ ꓗꓪ ꓔꓬ ꓢꓴ ꓡ ꓞꓳ ꓮꓽ ꓟꓬꓹ ꓠꓬ ꓬꓲ ꓪꓽ ꓔꓬ ꓟ ꓗꓪ ꓐꓰ ꓠꓲꓸ ꓐꓯꓼ ꓗꓪ ꓚꓲꓸ ꓠ ꓗꓪ ꓛꓲ ꓘꓶꓻ ꓡꓶꓽ ꓓꓴ ꓔꓳꓹ ꓜꓳꓽ ꓡ ꓥꓳ ꓐꓰ ꓐꓯ ꓔ ꓟ ꓙꓳˍ ꓡꓳ꓿ ꓶꓻ ꓡꓯꓼ ꓚꓱꓹ ꓐꓰ ꓢꓲ ꓡꓲ ꓚꓱꓹ ꓔꓯ ꓡꓳꓸ ꓔ ꓢꓴ ꓮꓲ ꓑꓲꓽ ꓐꓯˍ ꓟ ꓢꓷꓸ ꓠꓲꓹ ꓙꓳ ꓒ ꓐꓴ ꓕꓲ ꓜꓴ ꓡꓰ ꓕꓲ ꓘꓳꓼ ꓡꓰ ꓕꓲ ꓘꓳꓼ ꓗꓪ ꓕꓲ ꓟꓵꓽ ꓡꓰ ꓕꓲ ꓟꓵꓽ ꓗꓪ ꓢꓲ ꓡꓲ ꓚꓱꓹ ꓔꓯ ꓐꓯ ꓟꓳꓸ ꓔ ꓟ ꓠꓯꓸꓼ ꓗꓪ ꓗꓴꓷꓼ 31 ꓟ ꓗꓪ ꓟ ꓟꓲ ꓠꓯ ꓡ ꓞꓳ ꓮꓽ ꓟꓬꓹ ꓠꓬ ꓟꓴ ꓘꓳꓼ ꓦꓬꓼ ꓠꓬꓲ ꓟꓽ ꓙꓲ ꓡꓰˍ ꓟ ꓪꓴꓸ ꓠꓬꓲ ꓜꓲꓽ ꓟꓽ ꓘꓴꓻ ꓢꓷ ꓠꓲꓸ ꓐꓯꓼ ꓟꓵꓽ ꓗꓪ ꓚꓲꓸ ꓠꓹ ꓟ ꓬꓲ ꓚꓱꓹ ꓗ ꓡ ꓥꓳ꓿ ꓖꓳ ꓟ ꓠꓯꓸꓼ ꓗꓪ ꓗꓴꓷꓼ 19 ꓟ ꓗꓪ ꓠꓬ ꓬꓲꓻ ꓙꓬ ꓐꓰ ꓜꓽ ꓪꓳꓻ ꓡꓳꓸ ꓪꓳ ꓫꓸ ꓔ ꓟ ꓔꓯ ꓔꓳꓹ ꓜꓳꓽ ꓢꓲ ꓬꓲꓻ ꓙꓬ ꓙꓲˍ ꓟ ꓟꓲꓽ ꓦꓲ ꓓꓽ ꓙꓱꓼˍ ꓟ ꓝꓮꓲ ꓞꓻ ꓢꓯꓼ ꓟꓬꓽ ꓡꓰ ꓢꓷ ꓜꓽ ꓪꓳꓻ ꓡꓳꓸ ꓪꓳ ꓔꓶ ꓟꓽ ꓙꓲ ꓗꓷ ꓡꓰˍ ꓟ ꓕꓱ ꓡꓱ ꓫꓵꓽ ꓫꓸ ꓙꓵ ꓓꓴ ꓮꓽ ꓟꓬꓹ ꓔꓳꓹ ꓜꓳꓽ ꓡ ꓔꓴ ꓥꓳ ꓐꓰ ꓢꓳꓼ ꓔ ꓟ ꓙꓳˍ ꓡꓳ꓿ ꓖꓳ ꓟ ꓗꓪ ꓠꓬ ꓠꓯꓲ-ꓙꓲ-ꓣꓲ-ꓬ꓾ ꓮꓽ-ꓖꓳ-ꓡ꓾ ꓐ-ꓗꓲ-ꓠ-ꓒ ꓐꓰ ꓬꓴ-ꓖꓽ-ꓓ ꓐꓯˍ ꓟ ꓞꓹ ꓟꓵꓽ ꓗꓪ ꓙꓳˍ ꓟ ꓗꓴꓷꓼ ꓟꓲꓽ ꓐꓽˍ ꓡꓳ꓿ ꓖꓳ ꓟ ꓡꓰ ꓐꓰ ꓟꓴ ꓘꓳꓼ ꓦꓬꓼ ꓠꓬꓲ ꓑꓶꓸ ꓓꓴ ꓟꓴ ꓘꓳꓼ ꓦꓬꓼ ꓠꓬꓲ ꓒꓳꓹ ꓡꓶꓸ ꓢꓷ ꓧꓶꓻ ꓡꓶꓽ ꓓꓴ ꓮꓽ ꓘꓶꓸ ꓔꓳꓹ ꓜꓳꓽ ꓡ ꓔꓬ ꓟ ꓗꓴꓷꓼ ꓠꓬ ꓗꓽ ꓑꓳ ꓗꓽ ꓑꓳ ꓬꓲ ꓐꓶꓹ ꓟꓬꓽ ꓡ ꓥ꓿ ꓖꓳ ꓡꓱ ꓟꓬꓽ ꓡ ꓟ ꓡꓰ ꓐꓰ ꓡ ꓞꓳ ꓥ ꓟꓲ ꓚꓲ ꓛꓬ ꓔꓬ ꓟꓵꓽ ꓗꓪ ꓐꓰ ꓠꓲꓸ ꓐꓯꓼ ꓗꓪ ꓚꓲꓸ ꓢꓷ ꓞꓳ ꓙꓳ ꓔꓬ ꓠꓹ ꓟ ꓮꓽ ꓘꓶꓸ ꓙꓳˍ ꓥ ꓐꓰ ꓐꓯ ꓔ ꓟ ꓙꓳˍ ꓡꓳ꓿ ꓮꓽ ꓢꓳ ꓐꓯ ꓪ ꓡꓰ ꓪꓴꓽ ꓟꓴ ꓓꓰ ꓖꓴ ꓟ ꓗꓴꓷꓼ ꓓꓰꓽ ꓟꓽ ꓞꓲ ꓮ ꓟꓶ ꓢꓷꓸ ꓪꓴꓽ ꓟꓴ ꓡ ꓟ ꓗꓴꓷꓼ ꓥ ꓔ ꓑꓳꓸ ꓗꓪ ꓥ ꓟꓲ ꓕꓱ ꓡꓱ ꓫꓵꓽ ꓟꓴ ꓘꓳꓼ ꓐꓲ ꓦꓬꓼ ꓠꓬꓲ ꓑꓶꓸ ꓓꓴ ꓧꓶꓻ ꓡꓶꓽ ꓓꓴ ꓮꓽ ꓟꓬꓹ ꓙꓳˍ ꓟ ꓥ ꓡꓳ꓿ ꓕꓲ ꓟ ꓠꓬ ꓮꓸ ꓫꓵ ꓪꓴꓸ ꓠꓬꓲ ꓗꓷ ꓡ ꓥ ꓐꓯˍ ꓟ ꓔꓯ ꓠꓬꓲꓸ ꓠꓬꓲ ꓟꓲ ꓠꓯ ꓗꓪ ꓔꓬ ꓟ ꓡ ꓞꓳ ꓐꓴ ꓢꓷꓸ ꓠꓹ ꓟ ꓐꓯ ꓶ ꓪ ꓜꓲ ꓢꓷꓸ ꓙ ꓟꓳ ꓙ ꓔ ꓟ ꓥ ꓡꓳ꓿ ꓠꓬꓲꓸ ꓠꓬꓲ ꓕꓱ ꓡꓱ ꓒꓬꓱꓼ ꓡ ꓟ ꓠꓬ ꓟꓲ ꓠꓯ ꓡ ꓞꓳ ꓞꓳ ꓙꓳ ꓚꓱꓹ ꓗꓪ ꓐꓰ ꓗꓴꓷꓼ ꓫꓵꓽ ꓪꓴꓻ ꓚꓱꓹ ꓥ ꓔ ꓑꓳꓸ ꓗꓪ ꓥ ꓟꓲ ꓟꓴ ꓘꓳꓼ ꓦꓬꓼ ꓠꓬꓲ ꓔꓯ ꓒꓳꓽ ꓡꓶꓸ ꓝꓲˍ ꓟ ꓮꓽ ꓘꓶꓸ ꓙꓳˍ ꓟ ꓪꓴꓸ ꓠꓬꓲ ꓕꓱ ꓡꓱ ꓫꓵꓽ ꓧꓶꓻ ꓡꓶꓽ ꓘꓶꓻ ꓙꓰ ꓓꓴ ꓬꓲ ꓚꓱꓹ ꓙꓳˍ ꓥ ꓐꓯˍ ꓟ ꓔꓯ ꓠꓬꓲꓸ ꓠꓬꓲ ꓮꓲ ꓬꓲ ꓑꓲ ꓗꓪ ꓐꓰ ꓐꓯ ꓔ ꓟ ꓥ ꓡꓳ꓿ ꓠꓬꓲꓸ ꓠꓬꓲ ꓣꓳ ꓟꓵꓽ ꓣꓳ ꓡꓳ ꓗꓪ ꓠꓬ ꓬꓲꓻ ꓙꓬ ꓫꓬꓻ ꓫꓬꓻ ꓣꓱꓽ ꓔꓬ ꓥꓳ꓿ ꓖꓳ ꓡꓱ ꓥ ꓟꓲ ꓪꓴꓽ ꓟꓴ ꓡꓰˍ ꓟ ꓡꓳ ꓒꓱ ꓗꓴꓷꓼ ꓓꓽ ꓗꓪ ꓠꓬ ꓬꓲꓻ ꓙꓬ ꓫꓬꓻˍ ꓟ ꓪ ꓠꓹ ꓟ ꓐꓱ ꓶ ꓮꓽ ꓘꓶꓸ ꓫꓸ ꓣꓳ꓿ ꓡꓳꓹ ꓬꓰˍ ꓟ 50 ꓘꓳꓼ ꓗꓽ ꓡꓯꓼ ꓗꓪ ꓙꓲ ꓕꓯꓽ ꓢꓲ ꓠꓬꓲꓸ ꓠꓬꓲ ꓠꓬ ꓔꓲ ꓦ ꓗꓪ 60 ꓧꓶ ꓛꓲ ꓞꓰꓻ ꓡꓰꓳ꓿ ꓖꓳ ꓟ ꓡꓰ ꓐꓰ ꓜꓽ ꓪꓳꓻ ꓡꓳꓸ ꓪꓳ ꓥ ꓟꓲ ꓮꓽ ꓘꓶꓸ ꓫꓸ ꓡ ꓪ꓿ ꓠꓬꓲꓸ ꓠꓬꓲ ꓕꓲ ꓟꓵꓽ ꓡꓰ ꓕꓲ ꓟꓵꓽ ꓗꓪ ꓔꓬ ꓟ ꓢꓷꓸ ꓠꓲꓹ ꓙꓳ ꓒ ꓐꓴ ꓝꓮꓲ ꓗꓴꓷꓼ ꓢꓲꓽ ꓒ ꓐꓴ ꓠꓬ ꓚꓲ ꓛꓬ ꓗꓴꓷꓼ ꓪꓴꓽ ꓟꓴ ꓡ ꓚꓱꓹ ꓗꓪ ꓓꓰꓽ ꓟꓽ ꓥ꓿ ꓗꓴꓷꓼ ꓘꓴꓽ ꓗꓪ ꓣꓱꓽ ꓠꓹ ꓟ ꓬꓲꓻ ꓙꓬ ꓜꓽ ꓪꓳꓻ ꓡꓳꓸ ꓪꓳ ꓥ ꓔ ꓑꓳꓸ ꓔꓯˍ ꓟꓲ ꓙꓽ ꓖꓶ ꓢꓲ ꓟꓶꓽ ꓙꓬ ꓢꓲ ꓗꓪ ꓮ ꓡꓲ ꓐꓰ ꓬꓰ ꓠꓹ ꓟ ꓟꓬꓽ ꓠꓬꓲ ꓬꓲ ꓐꓶꓹ ꓪ ꓠꓹ ꓟ ꓐꓱ ꓶ ꓕꓲ ꓟ ꓔꓯ ꓓꓵꓽ ꓙꓽ ꓢꓷ ꓟꓴ ꓘꓳꓼ ꓦꓬꓼ ꓠꓬꓲ ꓚꓱꓹ ꓗꓪ ꓢꓯꓼ ꓕꓵꓼ ꓓꓴ ꓬꓰ ꓠ ꓔ ꓡꓳ ꓐꓰ ꓮꓽ ꓢꓳ ꓐꓯˍ ꓟ ꓮꓲ ꓬꓲ ꓑꓲ ꓗꓪ ꓡꓰ ꓢꓷꓸ ꓙ ꓟꓳ ꓙ ꓔ ꓟ ꓥ ꓡꓳ꓿ ꓠꓬꓲꓸ ꓠꓬꓲ ꓣꓳ ꓟꓵꓽ ꓣꓳ ꓡꓳ ꓗꓪ ꓔꓬ ꓢꓴ ꓠꓬ ꓕꓱ ꓡꓱ ꓫꓵꓽ ꓘꓶꓻ ꓡꓶꓽ ꓘꓶꓻ ꓙꓲꓽ ꓓꓴ ꓘꓶꓸ ꓠꓬ ꓟꓽ ꓔꓳ ꓜꓳꓽ ꓔꓬ꓿ ꓖꓳ ꓡꓱ ꓥ ꓟꓲ ꓧꓶꓸ ꓕꓯ ꓤꓶꓻ ꓦꓬꓼ ꓠꓬꓲ ꓗꓪ ꓐꓰ ꓠꓬꓲꓸ ꓠꓬꓲ ꓤꓶꓻ ꓦꓬꓼ ꓠꓬꓲ ꓗꓪ ꓝꓮꓲ ꓡꓳꓸ ꓠꓬꓲ ꓠꓬ ꓟꓽ ꓪꓽ ꓡꓰ ꓮꓽ ꓘꓶꓸ ꓟꓽ ꓫꓱꓹ ꓬꓰˍ ꓟ ꓔꓯ ꓮꓽ ꓟ ꓥ ꓟꓲ ꓢꓷꓸ ꓔ ꓐꓷˍ ꓥꓳ꓿ ꓕꓲ ꓟ ꓠꓬ ꓟꓴꓽ ꓘꓳꓼ ꓦꓬꓼ ꓠꓬꓲ ꓒꓳꓽ ꓡꓶꓸ ꓔ ꓟ ꓔꓯ ꓡ ꓞꓳ ꓥ ꓔ ꓑꓳꓸ ꓢꓷꓸ ꓠꓹ ꓟ ꓐꓱ ꓶ ꓠꓬꓲꓸ ꓠꓬꓲ ꓢꓷꓸ ꓙ ꓟꓳ ꓙ ꓔ ꓟ ꓥ ꓡꓳ꓿ ꓟꓲ ꓠꓯ ꓗꓪ ꓔꓬ ꓟ ꓡ ꓞꓳ ꓥ ꓔ ꓑꓳꓸ ꓠꓬ ꓚꓲ ꓛꓬ ꓔꓬ ꓟ ꓟꓲ ꓠꓯ ꓗꓴꓷꓼ ꓣꓳ ꓮꓽ ꓙꓵ ꓑꓯꓹ ꓔ ꓟ ꓣꓳ ꓮꓽ ꓙꓵ ꓦꓲ ꓥ ꓟ ꓟꓲ ꓠꓯ ꓗꓴꓷꓼ ꓕꓲ ꓟ ꓢꓲ ꓡꓲ ꓗꓹ ꓛꓲ ꓚꓱꓹ ꓪ ꓠꓹ ꓟ ꓐꓱ ꓶ ꓕꓲ ꓟꓵꓽ ꓡꓰ ꓕꓲ ꓟꓵꓽ ꓕꓲ ꓗꓴꓷꓼ ꓡꓰ ꓕꓲ ꓗꓴꓷꓼ ꓕꓲ ꓣꓳ ꓡꓰ ꓕꓲ ꓣꓳ ꓮꓽ ꓙꓵ ꓠꓬ ꓠꓬꓲꓸ ꓠꓬꓲ ꓣꓳ ꓚꓳ ꓡꓳ ꓗꓪ ꓙꓳˍ ꓟ ꓢꓲ ꓜꓲ ꓡꓳ ꓜꓲˍ ꓐꓰ ꓬꓲꓻ ꓙꓬ ꓥ ꓔ ꓑꓳꓸ ꓔꓯ ꓬꓰ ꓟꓴ ꓢꓷ ꓪ ꓜꓲ ꓙꓲˍ ꓟ ꓪ ꓜꓲ ꓗꓸ ꓛꓲˍ ꓟ ꓜꓶꓻ ꓗꓪ ꓛꓲ ꓠꓹ ꓟ ꓐꓱ ꓶ ꓮ ꓟꓶ ꓗꓪ ꓐꓰ ꓙꓽ ꓖꓶ ꓕꓽ ꓢꓲ ꓛꓲ ꓡ ꓟ ꓜꓶꓻ ꓦꓬꓼ ꓠꓬꓲ ꓗꓪ ꓟꓬꓽ ꓠꓬꓲ ꓫꓸ ꓓꓴ ꓟꓽ ꓙꓳ ꓠꓹ ꓟ ꓐꓱ ꓶ ꓓꓵꓽ ꓙꓽ ꓠ ꓔ ꓥ ꓐꓰ ꓢꓷꓸ ꓙ ꓟꓳ ꓙ ꓠꓲꓹ ꓫꓵˍ ꓥꓳ꓿ ꓮꓸ ꓫꓵ ꓪꓴꓸ ꓠꓬꓲ ꓥ ꓠꓬꓲꓸ ꓠꓬꓲ ꓣꓳ ꓟꓲꓽ ꓣꓳ ꓡꓳ ꓗꓪ ꓥ ꓟꓲ ꓬꓲꓻ ꓙꓬ ꓥ ꓔ ꓑꓳꓸ ꓠꓬ ꓫꓬꓹ ꓫꓬꓹ ꓥ꓿ ꓖꓳ ꓡꓱ ꓥ ꓟꓲ ꓣꓳ ꓠꓯꓸ ꓦꓯꓸ ꓙꓵꓽ ꓢꓷ ꓣꓳ ꓧꓪꓽ ꓗꓳ ꓓꓵꓽ ꓐꓱ ꓶ ꓖꓴꓽ ꓙꓴꓽ ꓠꓲꓹ ꓫꓵˍ ꓐꓱ ꓶ ꓣꓳ ꓣꓱꓽ ꓠꓹ ꓟ ꓒꓴ ꓔꓯ ꓓꓰꓽ ꓧꓪ ꓢꓷ ꓣꓳ ꓟꓵꓽ ꓣꓳ ꓡꓳ ꓗꓪ ꓙꓳˍ ꓟ ꓟꓲ ꓠꓯ ꓥ ꓔ ꓑꓳꓸ ꓔꓯ ꓒꓳꓹ ꓗꓷ ꓢꓲ ꓟꓲ ꓢꓷ ꓚꓴꓸ ꓢꓷ ꓒꓴ ꓫꓵꓻ ꓧꓪ ꓔꓬ ꓟ ꓪꓴꓸ ꓠꓬꓲ ꓣꓳ ꓑ ꓕꓲ ꓒ ꓠꓶꓽ ꓗꓪ ꓙꓳˍ ꓟ ꓬꓲꓻ ꓙꓬ ꓥ ꓟꓲ ꓠꓶꓽ ꓡꓰ ꓖꓴ꓿ ꓝꓮꓲ ꓣꓳ ꓟꓵꓽ ꓗꓪ ꓙꓳˍ ꓟ ꓢꓲꓹ ꓜꓲ ꓡꓳ ꓜꓲ ꓥ ꓟꓲ ꓒꓴ ꓫꓵꓻ ꓧꓪ ꓟ ꓪꓴꓸ ꓠꓬꓲ ꓖꓴ ꓡꓰꓳ꓿ ꓟꓲ ꓠꓯ ꓥ ꓔ ꓑꓳꓸ ꓔꓯ ꓚꓳꓸ ꓗꓷˍ ꓟ ꓑꓶꓸ ꓓꓴ ꓢꓲꓹ ꓜꓲ ꓡꓳ ꓜꓲ ꓥ ꓟꓲ ꓣꓳ ꓟꓽ ꓘꓴ ꓮꓽ ꓙꓵ ꓫꓵꓻ ꓖꓴ ꓡ ꓟ ꓥ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓣꓳ ꓚꓳ ꓡꓳ ꓗꓪ ꓙꓳˍ ꓟ ꓢꓲꓹ ꓜꓲ ꓡꓳ ꓜꓲ ꓥ ꓔ ꓑꓳꓸ ꓔꓯˍ ꓟꓲ ꓬꓰ ꓟꓳ꓿ ꓣꓳ ꓚꓲ ꓛꓬ ꓐꓱ ꓶ ꓣꓳ ꓖꓴꓽ ꓙꓴꓽ ꓠꓲꓹ ꓫꓵˍ ꓐꓱ ꓶ ꓓꓰꓽ ꓧꓪ ꓟ ꓚꓱꓹ ꓗꓪ ꓥ ꓟꓲ ꓓꓵꓽ ꓚꓵˍ ꓟ ꓚꓱꓹ ꓠꓲꓸ ꓐꓯꓼ ꓚꓱꓹ ꓗꓪ ꓐꓰ ꓣꓳ ꓶꓻ ꓡꓯꓼ ꓬꓰ ꓢꓲ ꓣꓳ ꓟꓵꓽ ꓔꓯ ꓟꓽ ꓐꓬ ꓡꓰ ꓠꓹ ꓟ ꓣꓳ ꓔꓬ ꓗꓪ ꓢꓲꓹ ꓜꓲ ꓡꓳ ꓜꓲ ꓟꓽ ꓟꓶꓽ ꓡꓰ ꓠꓹ ꓟ ꓐꓱ ꓶ ꓬꓰ ꓟꓴ ꓢꓷ ꓢꓯꓼ ꓕꓵꓼ ꓓꓴ ꓬꓰ ꓡꓯ ꓐꓰ ꓢꓷꓸ ꓙ ꓟꓳ ꓙ ꓠꓲꓹ ꓫꓵˍ ꓥꓳ꓿ ꓮꓽ ꓙꓵ ꓢꓴ ꓢꓲ ꓡꓲ ꓗꓸ ꓛꓲˍ ꓟ ꓟꓴꓽ ꓘꓳꓼ ꓦꓬꓼ ꓠꓬꓲ ꓔꓯ ꓐꓯ ꓟꓶ ꓪ ꓡꓰ ꓝꓲ ꓧꓪꓽ ꓧꓪ ꓔꓬ꓿ ꓕꓱ ꓕꓲ ꓑꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵꓻ ꓥ ꓡꓳ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓐꓲ ꓟꓴꓽ ꓖꓪ ꓖꓪ ꓒ ꓮꓸ ꓞꓲ ꓡꓰ ꓗꓪ ꓔ ꓟ ꓪꓽ ꓘꓴ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐꓹ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓮꓽ ꓙꓵ ꓢꓴ ꓔꓯ ꓪꓴ-ꓢ ꓡꓰ ꓶꓼ ꓟꓴ ꓙꓱ ꓖꓶ ꓝꓲ꓿ ꓮꓽ ꓙꓵ ꓢꓴ ꓧꓪꓸ ꓧꓪ ꓔꓬ꓿ꓢꓲ ꓒ ꓐꓱ ꓶ ꓔꓲ ꓖꓶ ꓠꓹ ꓟ ꓪꓽ ꓘꓴ꓾ ꓦꓲ ꓘꓳ ꓐꓱ ꓶ ꓔꓬ ꓢ ꓠꓹ ꓟ ꓪꓽ ꓪꓽ ꓘꓴ꓿ ꓠꓲꓹ ꓟ ꓫꓸ ꓓꓴ ꓙꓳˍ ꓕꓯ ꓥ ꓟꓲ ꓪꓽ ꓘꓴ꓿ ꓤ ꓠꓬꓲ ꓡ ꓓꓴ ꓙꓳˍ ꓕꓯ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓓꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵꓻ ꓠꓲꓹ ꓢꓲ ꓒꓽ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓙ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵꓻ ꓠꓲꓹ ꓢꓲ ꓒꓽ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓙ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ